ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓽ ꓔꓯ ꓠ ꓠꓹ ꓢꓰꓽ ꓖꓶ ꓔꓯ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓠꓻ ꓢ ꓠꓬꓲ ꓗꓪ ꓣꓳ ꓐ ꓙꓽ ꓟꓶ ꓠꓹ ꓟ ꓠꓬ ꓠꓬꓲ ꓠꓬꓲ ꓟ ꓢꓲ ꓫꓬ ꓓꓴ ꓔꓶ ꓕꓽ ꓟ ꓟꓲ ꓠꓲ ꓡ ꓞꓳ ꓢꓴ ꓙꓳ ꓚꓱ ꓔꓶ ꓫꓵꓽ ꓔꓶ ꓙꓵꓽ ꓔꓶ ꓟ ꓚꓱꓹ ꓐꓰ ꓟꓴꓽ ꓗꓪ ꓡꓲ ꓫꓴ ꓔꓯ ꓣꓳ ꓐꓴ ꓠ ꓠꓹ ꓪ ꓓꓴ ꓥꓳ꓿ ꓔ ꓪꓴꓸ ꓠꓬ ꓒꓳꓹ ꓬꓲ ꓟꓲ ꓗꓪ ꓐꓰ ꓠꓬꓲ ꓠꓬꓲ ꓟ ꓢꓲ ꓫꓬ ꓓꓴ ꓝꓲ ꓔꓯ ꓔꓱꓹ ꓕꓽ ꓖꓴ ꓩꓴ ꓡ ꓥꓳ꓿ ꓠ ꓠꓹ ꓘꓳ ꓣꓴ ꓢꓴ ꓦ ꓢꓰꓽ ꓪꓽ ꓣꓳ ꓓꓴ ꓬꓲ ꓡꓯ꓿ ꓫꓵꓽ ꓪꓴꓽ ꓧꓪꓸ ꓡꓰˍ ꓟ ꓕꓯꓽ ꓢꓲ ꓪꓺꓼ ꓡꓯꓽ ꓘꓳ ꓠꓹ ꓟ ꓝꓴꓲ ꓬꓰ ꓔꓬ ꓟ ꓗꓪ ꓐꓰ ꓓꓴꓽ ꓙꓽ ꓒꓳꓹ ꓡꓰ ꓡ ꓢꓲ ꓠꓬꓲ ꓔꓱꓹ ꓚꓵˍ ꓟ ꓚꓱꓹ ꓗꓪ ꓐꓰ ꓞꓳ ꓫꓱꓽ ꓗꓴꓸ ꓠꓹ ꓟ ꓐꓱ ꓖꓴ ꓟꓳꓸ ꓖꓶ ꓠꓹ ꓟ ꓐꓱ ꓐꓯ ꓟꓸ ꓖꓶ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ ꓗꓪ ꓪꓴꓽ ꓠꓹ ꓟ ꓢꓲ ꓫꓬ ꓕꓳ ꓠꓬ ꓟ-ꓕꓲ ꓕꓳ 18 ꓕꓱ 15 ꓝꓲꓸ ꓗꓪ ꓐꓰ 20 ꓝꓲꓸ ꓗꓪ ꓛꓲ ꓟꓸ ꓢꓶꓽ ꓥꓳ꓿ ꓠꓴ ꓬꓲꓼ ꓠꓴ ꓠꓬꓲ ꓕꓲ ꓣꓳ ꓝꓴꓲ ꓬꓰˍ ꓠꓬ ꓙꓰ ꓢꓲ ꓠꓴ ꓪꓽ ꓠꓬꓲꓽ ꓣꓳ ꓔꓴˍ ꓔꓬ ꓗꓪ ꓬꓲ ꓝꓴꓲ ꓖꓳ ꓟꓳꓸ ꓖꓶ꓿ ꓬꓲ ꓠꓴ ꓔꓯ ꓠ ꓠꓹ ꓕꓯ ꓠꓽ ꓠꓴ ꓬꓲꓼ ꓠꓴ ꓠꓬꓲ ꓔꓯ ꓠꓴ ꓘꓶꓸ ꓟꓶˍ ꓟ ꓥ ꓡꓳ꓿ ꓬꓲ ꓠ ꓠꓹ ꓟꓽ ꓫꓪꓸ ꓕꓯ ꓠꓽ ꓢꓷꓸ ꓙ ꓟꓳ ꓙ ꓢꓴ ꓠꓬꓲꓽ ꓢ ꓣꓳ ꓐꓯ ꓘꓶꓽ ꓗꓪ ꓐꓰ ꓮ ꓡꓲ ꓕꓲ ꓘꓶꓽˍ ꓟꓲ ꓕꓶꓻ ꓡꓰ ꓝꓲ ꓠꓹ ꓟ ꓠꓱꓸ ꓐꓯꓼ ꓕꓲ ꓠꓬꓲꓽ ꓣꓳ ꓧꓳꓽ ꓙꓰ꓿ ꓬꓲ ꓪꓽ ꓘꓶꓸ ꓘꓶꓽ ꓔꓯˍ ꓟꓲ ꓟꓽ ꓘꓳ ꓣꓴˍ ꓠꓬ ꓘꓴ ꓜꓲ ꓞꓳ ꓔꓯ ꓐꓯ ꓖꓶ꓿ ꓘꓴ ꓜꓲ ꓞꓳ ꓔꓯˍ ꓟꓲ ꓟꓽ ꓘꓳ ꓣꓴˍ ꓠꓬ ꓬꓲ ꓔꓯ ꓐꓶꓽ ꓞꓳˍ ꓐꓰ ꓝꓲꓸ ꓫ ꓢꓴ ꓛ ꓗꓷ꓿ ꓠꓴ ꓪꓽ ꓔꓯ ꓥꓪ ꓐꓯ ꓖꓶˍ ꓠꓬꓲ ꓟꓲ ꓠꓯ ꓗꓪ ꓠꓴ ꓪꓽ ꓡꓰ ꓞꓳꓹ ꓔ ꓟ ꓠꓬ ꓟꓴꓽ ꓗꓪ ꓗꓪˍ ꓟꓲ ꓞꓳꓹ ꓔ ꓥꓳ꓿ ꓟꓲ ꓠꓯ ꓗꓪ ꓠꓴ ꓪꓽ ꓡꓰ ꓩꓴ ꓗꓷˍ ꓟ ꓔꓯ ꓠꓬ ꓟꓴꓽ ꓗꓪ ꓗꓪˍ ꓟꓲ ꓩꓴ ꓗꓷˍ ꓥꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓟꓲ ꓠꓯ ꓗꓪ ꓡ ꓞꓳ ꓠꓬꓲꓽ ꓣꓳ ꓮꓸ ꓫꓵ ꓓꓰꓽˍ ꓟꓲ ꓕꓲ ꓠꓲꓹ ꓟ ꓡꓰ ꓥ ꓕꓯ ꓠꓽ ꓟꓴꓽ ꓗꓪ ꓗꓪ ꓟ ꓐꓹ ꓐ ꓡꓰ ꓬꓲ ꓪꓽ ꓐꓱ ꓶ ꓒꓬꓱꓼ ꓡ ꓝꓲˍ ꓥꓳ꓿ ꓮ ꓡꓲꓳ ꓐꓯ ꓠꓬ ꓮ ꓡꓲ ꓗꓪˍ ꓟꓲ ꓥꓪ ꓟꓲ ꓗꓪ ꓐꓰ ꓡ ꓞꓳ ꓠꓬꓲꓽ ꓢ ꓣꓳ ꓜꓲꓼ ꓡꓯꓽ ꓘꓳˍ ꓠꓬ ꓥꓪˍ ꓟꓲ ꓬꓲ ꓪꓽ ꓗꓳ ꓡꓳ ꓗꓪ ꓔꓬ ꓡꓳ ꓐꓯˍ ꓡꓳ꓿ ꓮ ꓟꓶ ꓟꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓬꓲꓸ ꓠꓬꓲ ꓗꓪ ꓟꓴꓽ ꓗꓷ ꓟ ꓟ-ꓕꓲ ꓕꓳ ꓶ ꓗꓪ ꓣꓳ ꓐꓴ ꓠ ꓡꓳꓸ ꓗꓷ ꓟ ꓠꓬ ꓛꓬꓻ ꓡꓰ ꓢꓴ ꓥꓳꓽ ꓡꓰ ꓢꓴ ꓔꓯ ꓮ ꓡꓲ ꓐꓰ ꓬꓰ ꓠꓹ ꓟ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶˍ ꓟ ꓢꓲꓽ ꓫꓬ ꓕꓳ ꓔꓯ ꓣꓳ ꓠ ꓡꓳꓸ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓠꓴ ꓬꓲꓼ ꓠꓴ ꓠꓬꓲ ꓕꓲ ꓣꓳ ꓠꓬ ꓝꓴꓲ ꓬꓰˍ ꓠꓬ ꓙꓰ ꓢꓲ ꓠꓴ ꓪꓽ ꓠꓬꓲꓽ ꓣꓳ ꓔꓴˍ ꓔꓬ ꓟ ꓗꓪ ꓬꓲ ꓝꓴꓲ ꓟꓳꓸ ꓖꓶ ꓑꓰ ꓐꓯ ꓗꓷ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓡ ꓞꓳ ꓪꓸ ꓙꓵꓽ ꓪ ꓙꓳˍ ꓟ ꓔꓯ ꓒꓵꓽ ꓢꓴˍ ꓟꓲ ꓥ ꓡꓳ꓿ ꓢꓲ ꓒꓽ ꓬꓰ-ꓢꓴ ꓠꓬ ꓡ ꓞꓳ ꓕꓲ ꓣꓳ ꓝꓴꓲ ꓬꓰ ꓗꓷ ꓠꓬ ꓬꓲ ꓔꓯ ꓙꓰ ꓢꓲ ꓠꓬꓲ ꓬꓲ ꓝꓴꓲ ꓔꓯ ꓟꓸ ꓖꓶ ꓠꓹ ꓟ ꓐꓯ ꓖꓶ ꓔ ꓡꓳ꓿ ꓝꓴꓲ ꓬꓰ ꓢꓴ ꓔꓯ ꓠꓬ ꓠꓴ ꓠꓲꓹ ꓗꓪ ꓐꓰ ꓝꓴꓲ ꓟꓽ ꓬꓰ ꓠꓹ ꓟ ꓐꓰ ꓫꓬꓹ ꓔꓱꓹ ꓖꓶ ꓠꓹ ꓟ ꓐꓰ ꓣꓳ ꓚꓵˍ ꓟ ꓔꓯ ꓐꓯ ꓟꓸ ꓖꓶ ꓔ ꓟ ꓟꓲ ꓥ ꓡꓳ꓿ ꓕꓱ ꓡꓱ ꓐꓰ ꓡ ꓞꓳ ꓮꓽ ꓟꓬꓹ ꓟꓽ ꓔꓬ ꓟ ꓔꓶ ꓗꓪ ꓙꓰ ꓢꓲ ꓠꓬꓲ ꓠꓬꓲꓽ ꓢ ꓣꓳ ꓔꓬ ꓟ ꓔꓶ ꓗꓪ ꓙꓰ ꓢꓲ ꓠꓬꓲ ꓬꓲ ꓝꓴꓲ ꓔꓯ ꓟꓳꓸ ꓖꓶ ꓠꓹ ꓟ ꓐꓰ ꓫꓵꓽ ꓪꓴꓽ ꓧꓪꓸ ꓡꓰˍ ꓟ ꓕꓯꓽ ꓢꓲ ꓪꓺꓼ ꓡꓯꓽ ꓘꓳ ꓠꓹ ꓟ ꓝꓴꓲ ꓬꓰ ꓔꓬ ꓟ ꓗꓪ ꓐꓰ ꓓꓴꓽ ꓙꓽ ꓒꓳꓹ ꓡꓰ ꓡ ꓢꓲ ꓠꓬꓲ ꓔꓱꓹ ꓚꓵˍ ꓟ ꓚꓱꓹ ꓗꓪ ꓐꓰ ꓞꓳ ꓫꓱꓽ ꓗꓴꓸ ꓠꓹ ꓟ ꓐꓱ ꓖꓴ ꓟꓳꓸ ꓖꓶ ꓠꓹ ꓟ ꓐꓱ ꓐꓯ ꓟꓸ ꓖꓶ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓝꓴꓲ ꓬꓰ ꓗꓷ ꓢꓴ ꓠꓬ ꓐꓯ ꓟꓸ ꓖꓶˍ ꓟ ꓚꓱꓹ ꓔꓯ ꓥ ꓟꓲ ꓟꓽ ꓠ ꓠꓹ ꓠꓬ ꓘꓴ ꓣꓱꓽ ꓢꓳ ꓠꓯꓸꓼ ꓗꓪ ꓧꓳꓽ ꓢꓲ ꓠꓬꓲ ꓝꓴꓲ ꓔꓯ ꓖꓼ ꓖꓶ ꓟꓶ ꓠꓹ ꓟ ꓐꓱ ꓐꓯ ꓟꓸ ꓖꓶ ꓠꓹ ꓟ ꓚꓱꓹ ꓔꓯ ꓥ ꓟꓲ ꓐꓯ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓠꓴ ꓠꓲꓹ ꓠꓯꓸꓼ ꓗꓪ ꓐꓰ ꓝꓴꓲ ꓙꓳ ꓢꓴ ꓠꓯꓸꓼ ꓗꓪ ꓙꓰ ꓢꓲ ꓠꓬꓲ ꓝꓴꓲ ꓫꓬꓻ ꓡꓰ ꓠꓹ ꓟ ꓐꓱ ꓝꓮꓲ ꓬꓲ ꓬꓰ ꓔꓬ ꓟ ꓝꓴꓲ ꓔꓯ ꓝꓮꓲ ꓟꓽ ꓬꓰ ꓠꓹ ꓟ ꓐꓱ ꓐꓯ ꓟꓸ ꓖꓶ ꓠꓹ ꓟ ꓚꓱꓹ ꓔꓯ ꓐꓯ ꓖꓶ ꓔ ꓡꓳ꓿ ꓟ-ꓕꓲ ꓕꓳ ꓶ 18 ꓕꓱ 18 ꓝꓲꓸ ꓗꓪ ꓢꓲ ꓒꓽ ꓬꓰ-ꓢꓴ ꓙꓲ-ꓢꓴ ꓡꓰ ꓠꓴ ꓪꓽ ꓔꓯ ꓥꓪ ꓐꓯ ꓖꓶˍ ꓠꓬꓲ ꓟꓲ ꓠꓯ ꓗꓪ ꓠꓴ ꓪꓽ ꓡꓰ ꓞꓳꓹ ꓔ ꓟ ꓠꓬ ꓟꓴꓽ ꓗꓪ ꓗꓪˍ ꓟꓲ ꓞꓳꓹ ꓔ ꓥꓳ꓿ ꓟꓲ ꓠꓯ ꓗꓪ ꓠꓴ ꓪꓽ ꓡꓰ ꓩꓴ ꓗꓷˍ ꓟ ꓔꓯ ꓥ ꓟꓲ ꓟꓴꓽ ꓗꓪ ꓗꓪ ꓩꓴ ꓗꓷˍ ꓥꓳ ꓐꓰ ꓝꓲ ꓓꓴ ꓐꓴ ꓔꓯ ꓙꓵꓽ ꓪ ꓖꓶ ꓔ ꓟ ꓟꓲ ꓥ ꓡꓳ꓿ ꓝꓴꓲ ꓔꓯ ꓓꓴꓽ ꓙꓽ ꓒꓳꓹ ꓡꓰ ꓢꓲ ꓠꓬꓲ ꓢꓲ ꓒꓽ ꓠꓯꓸꓼ ꓗꓪ ꓡ ꓠꓹ ꓟ ꓐꓱ ꓢꓲ ꓒꓽ ꓬꓰ-ꓢꓴ ꓙꓲ-ꓢꓴ ꓠꓬ ꓠꓲꓹ ꓒꓴˍ ꓟ ꓟꓲ ꓥ ꓡꓳ꓿ ꓠꓬꓲꓸ ꓠꓬꓲ ꓟ ꓙꓵꓻ ꓗꓪ ꓣꓳ ꓙꓲ-ꓢꓴ ꓢꓲ ꓤ ꓐꓴ ꓔꓯ ꓝꓴꓲ ꓔꓯ ꓚꓵ ꓚꓵ ꓓꓴꓽ ꓙꓽ ꓒꓳꓹ ꓡꓰ ꓠꓹ ꓟ ꓐꓱ ꓝꓴꓲ ꓬꓸ ꓠꓹ ꓟ ꓐꓱ ꓗ-ꓕꓳ-ꓡꓲ ꓘꓴ ꓜꓲ ꓞꓳ ꓠꓬ ꓔꓲ ꓒ ꓐꓴ ꓔꓯ ꓝꓲ ꓓꓴ ꓗꓪ ꓐꓰ ꓕꓲ ꓞꓹ ꓡꓰ ꓕꓲ ꓞꓹ ꓙꓵꓽ ꓪ ꓖꓶ ꓔ ꓟ ꓟꓲ ꓥ ꓡꓳ꓿ ꓔꓲ ꓒ ꓐꓴ ꓠꓬ ꓝꓴꓲ ꓙꓳ ꓢꓴ ꓐꓴ ꓡꓰ ꓬꓸ ꓡ ꓟ ꓚꓱꓹ ꓔꓯ ꓫꓵꓻ ꓗꓪ ꓛꓲ ꓠꓱꓸ ꓐꓯꓼ ꓢꓴ ꓔꓯ ꓐꓯ ꓟꓸ ꓟꓽ ꓓ ꓟ ꓟꓲ ꓥ ꓡꓳ꓿ ꓕꓱ ꓟ ꓠꓬ ꓢꓲ ꓒꓽ ꓬꓰ-ꓢꓴ ꓙꓲ-ꓢꓴ ꓬꓲ ꓛꓲ ꓝꓴꓲ ꓙꓳ ꓢꓴ ꓔꓯ ꓝꓴꓲ ꓬꓸ ꓖꓶˍ ꓟ ꓙꓵꓽ ꓪ ꓖꓶ ꓔ ꓟ ꓪꓴꓸ ꓠꓬꓲ ꓥ ꓡꓳ꓿ ꓝꓴꓲ ꓙꓳ ꓢꓴ ꓠꓬ ꓝꓴꓲ ꓠꓯꓸꓼ ꓗꓪ ꓐꓰ ꓓꓴꓽ ꓙꓽ ꓒꓳꓹ ꓡꓰ ꓢꓲ ꓠꓬꓲ ꓢꓲ ꓒꓽ ꓐꓰ ꓙꓻ ꓡꓯꓽ ꓘꓳ ꓠꓹ ꓟ ꓐꓰ ꓘꓴ ꓢꓴ ꓠꓬ ꓘꓶꓻ ꓛꓲ ꓶꓻ ꓙꓳˍ ꓟ ꓚꓱꓹ ꓔꓯ ꓟꓸ ꓖꓶ ꓔ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓙꓵꓻ ꓢꓴ ꓠꓬ ꓡ ꓞꓳ ꓕꓲ ꓣꓳˍ ꓡꓰ ꓟꓽ ꓥ꓿ ꓠꓱꓸ ꓐꓯꓼ ꓢꓴ ꓐꓰ ꓙꓻ ꓡꓯꓽ ꓘꓳ ꓠꓹ ꓟ ꓐꓰ ꓪꓽ ꓘꓴ ꓦꓲ ꓗꓪ ꓙꓰ ꓢꓲ ꓠꓬꓲ ꓘꓴ ꓢꓳ ꓗꓪ ꓙꓰ ꓢꓲ ꓠꓬꓲ ꓪꓽ ꓘꓴ ꓠꓹ ꓟ ꓐꓰ ꓮꓽ ꓘꓶꓸ ꓣꓳ ꓚꓵˍ ꓟ ꓚꓱꓹ ꓔꓯ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓠꓬꓲꓸ ꓠꓬꓲ ꓢꓲꓽ ꓫꓬ ꓕꓳ ꓶ ꓗꓪ ꓐꓰ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓠ ꓠꓬꓲ ꓔꓬ ꓟ ꓠꓬ ꓝꓴꓲ ꓠꓯꓸꓼ ꓗꓪ ꓔꓬ ꓢꓴ ꓒꓬꓱꓼ ꓔꓬ ꓡ꓿ ꓝꓴꓲ ꓬꓰ ꓗꓷ ꓢꓲ ꓠꓬꓲ ꓣꓳ ꓕꓲ ꓣꓳ ꓔꓴˍ ꓔꓬ ꓢꓴ ꓒꓬꓱꓼ ꓔꓬ ꓡ꓿ ꓝꓴꓲ ꓬꓸ ꓢꓲ ꓠꓬꓲ ꓢꓲ ꓒꓽ ꓠꓯꓸꓼ ꓗꓪ ꓙꓰ ꓓꓴ ꓬꓲ ꓡꓯ꓿ ꓘꓴ ꓞꓳ ꓐꓬ ꓕꓲ ꓥ ꓟꓲ ꓙꓻ ꓡꓯꓽ ꓘꓳ ꓠꓹ ꓟ ꓐꓰ ꓣꓳ ꓢꓯꓼ ꓕꓴ ꓓꓴ ꓬꓲ ꓡꓯ꓿ ꓝꓴꓲ ꓙꓳ ꓢꓴ ꓔꓯ ꓥ ꓟꓲ ꓠꓴ ꓠꓲꓹ ꓗꓪ ꓐꓰ ꓫꓬꓹ ꓔꓱꓹ ꓖꓶ ꓠꓹ ꓟ ꓐꓰ ꓣꓳ ꓢꓯꓼ ꓕꓴ ꓓꓴ ꓬꓲ ꓡꓯ꓿ ꓢꓲ ꓒꓽ ꓠꓯꓸꓼ ꓗꓪ ꓡ ꓓꓴ ꓬꓲ ꓡꓯ꓿ ꓠ ꓡꓳꓸ ꓘꓳ ꓣꓴ ꓖꓶ ꓡ ꓢꓴ ꓪꓽ ꓙꓲ-ꓢꓴ ꓔꓯ ꓮꓽ ꓘꓶꓻ ꓫꓸ ꓟꓳ ꓪ꓿ ꓕꓱ ꓕꓲ ꓐ ꓗꓪ ꓠꓬ ꓙꓽ ꓢꓲ ꓕꓽ ꓠꓽ ꓣꓳ ꓟꓲ ꓐꓰ ꓟꓽ ꓖꓶ ꓡ ꓟ ꓟꓲ ꓠꓲ ꓡ ꓞꓳ ꓢꓴ ꓙꓳ ꓙꓱ ꓔꓯ ꓠ ꓠꓹ ꓘꓳ ꓣꓴ ꓓꓴ ꓬꓲ ꓡꓯ꓿ ꓮ ꓪꓵ ꓬꓰ ꓡꓲ ꓢꓴ ꓔꓯ ꓠ ꓠꓹ ꓘꓳ ꓣꓴ ꓢꓯꓼ ꓖꓶ ꓔꓬ ꓢꓴ ꓠꓲꓹ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓲ ꓧꓪ ꓧꓪ ꓥ ꓡ꓿ ꓝꓮꓲ ꓕꓲ ꓧꓶ ꓮꓸ ꓫꓵ ꓪꓴꓸ ꓠꓬꓲ ꓟꓽ ꓗꓹ ꓛꓲ ꓥ ꓢꓲ ꓐꓯ ꓟ ꓕꓲ ꓕꓲ ꓒꓳꓹ ꓗꓪ ꓐꓰ ꓞꓶꓸ ꓙ ꓟꓳ ꓙ ꓠꓲꓹ ꓫꓵˍ ꓡꓳ꓿ ꓣꓳ ꓜꓲ ꓗꓪ ꓕꓲ ꓖ ꓕꓲ ꓧꓪ ꓥ ꓣꓳ ꓠꓲꓹ ꓗꓪ ꓙꓳˍ ꓟ ꓡꓰ ꓐꓰ ꓢꓴ ꓠꓲꓹ ꓗꓪ ꓥ ꓟꓲ ꓙꓳˍ ꓡꓳ꓿ ꓟꓬꓽ ꓠꓬꓲ ꓐꓶꓹ ꓠꓬꓲ ꓓꓴꓽ ꓙꓽ ꓟꓬꓽˍ ꓟ ꓠꓬ ꓠꓲꓹ ꓠꓴ ꓢꓴ ꓠꓲꓹ ꓗꓪ ꓟꓬꓽ ꓠꓬꓲ ꓐꓶꓹ ꓠꓬꓲ ꓓꓴꓽ ꓙꓽ ꓟꓬꓽ ꓓꓴ ꓙꓳˍ ꓟ ꓥ ꓡꓳ꓿ ꓣꓳ ꓟꓬꓽ ꓛꓳꓽ ꓒꓯꓹ ꓐꓴ ꓠꓲꓹ ꓗꓪ ꓥ ꓡ ꓐꓰ ꓡꓰ꓾ ꓠꓲꓹ ꓠꓴ ꓢꓴ ꓠꓲꓹ ꓗꓪ ꓥ ꓡ ꓐꓰ ꓡꓰ꓾ ꓕꓲ ꓦꓲ ꓘꓴꓽ ꓠꓲꓹ ꓗꓪ ꓥ ꓡ ꓐꓰ ꓡꓰ꓾ ꓟꓬꓱꓽ ꓕꓲ ꓪꓽ ꓬꓰ ꓢꓴ ꓠꓲꓹ ꓗꓪ ꓥ ꓡ ꓐꓰ ꓡꓰ꓾ ꓣꓳ ꓔꓯ ꓠꓲꓹ ꓜꓳꓽ ꓪꓽ ꓡꓰ ꓫꓸ ꓪ ꓕꓱ ꓡ ꓕꓯ ꓓꓴꓽ ꓙꓽ ꓟꓬꓽˍ ꓟ ꓮꓽ ꓘꓶꓸ ꓙꓳˍ ꓟ ꓥ ꓡꓳ꓿ ꓖꓳ ꓡꓱ ꓮꓽ ꓘꓶꓸ ꓓꓴꓽ ꓙꓽ ꓟꓬꓽ ꓡ ꓟ ꓗꓪ ꓐꓰ ꓟꓽ ꓙꓲˍ ꓟ ꓕꓲ ꓒꓳꓹ ꓗꓪ ꓓꓴꓽ ꓙꓽ ꓙꓰˍ ꓟ ꓥ ꓟꓲ ꓙꓳˍ ꓡꓳ꓿ ꓚꓰ ꓚꓰ ꓐꓯ ꓠꓬ ꓮꓸ ꓫꓵ ꓡꓲ ꓟꓽ ꓥ ꓟ ꓕꓲ ꓫꓵꓽ ꓗꓪ ꓐꓰ ꓣꓳ ꓜꓶꓻ ꓣꓳ ꓠꓲꓹ ꓟ ꓔꓯ ꓐꓬ ꓡꓰ ꓝꓲˍ ꓟ ꓥ ꓡꓳ꓿ ꓕꓲ ꓖ ꓕꓲ ꓧꓪꓹ ꓣꓳ ꓔꓯ ꓠꓲꓹ ꓜꓳꓽ ꓪꓽ ꓡꓰ ꓫꓸ ꓪ ꓕꓱ ꓡ ꓟ ꓕꓱ ꓟ ꓠꓬ ꓣꓳ ꓔꓯ ꓠꓲꓹ ꓜꓳꓽ ꓟ ꓟꓽ ꓥ꓿ ꓬꓲ ꓠꓲꓹ ꓗꓪ ꓥ ꓟꓲ ꓟꓬꓱꓽ ꓬꓰ ꓓꓴ ꓮꓽ ꓘꓶꓸ ꓞꓹ ꓟ ꓪꓴꓸ ꓠꓬꓲ ꓥ ꓐꓷˍ ꓥꓳ꓿ ꓕꓱ ꓟ ꓔꓯ ꓣꓳ ꓢꓶ ꓗꓴ ꓠꓽ ꓔ ꓡꓳ꓿ ꓖ ꓖꓶ ꓗꓴ ꓠꓽ ꓔ ꓡꓳ꓿ ꓟꓽ ꓥ ꓠꓬ ꓣꓳ ꓢꓷꓸ ꓪꓴꓽ ꓧꓶ ꓓꓴ ꓠꓲꓹ ꓟ ꓫꓸ ꓓꓴ ꓗꓷ ꓡ ꓥꓳ꓿ ꓣꓳ ꓐꓰ ꓕꓲ ꓪꓺꓼ ꓫꓸ ꓪ ꓕꓱ ꓠꓲꓹ ꓟꓽ ꓫꓸ ꓕꓯ ꓠꓻ ꓐ ꓕꓲ ꓣꓳ ꓙꓽ ꓟꓶ ꓠꓽ ꓔ ꓟ ꓠꓬ ꓬꓲ ꓠꓲꓹ ꓗꓪ ꓓꓴꓽ ꓙꓽ ꓫꓸ ꓓꓴ ꓕꓲ ꓫꓵꓽ ꓫꓵꓽ ꓙꓳˍ ꓠꓲ ꓥꓳ ꓐꓰ ꓙꓽ ꓟꓶ ꓗꓴ ꓠꓽ ꓔ ꓡꓳ꓿ ꓠꓻ ꓐ ꓠꓬꓲꓽ ꓙꓽ ꓟꓶ ꓠꓽ ꓔ ꓟ ꓠꓬ ꓥꓪ ꓬꓲ ꓔꓯ ꓮꓸ ꓫꓵ ꓕꓱ ꓥꓳꓽ ꓡꓰ ꓥ ꓢꓶ꓾ ꓮꓸ ꓫꓵ ꓬꓲꓻ ꓛꓬ ꓡꓰ ꓥ ꓢꓶ ꓐꓰ ꓣꓳ ꓕꓱ ꓡꓱ ꓙꓽ ꓟꓶ ꓢꓶ ꓚꓲ ꓚꓲ ꓣꓳ ꓬꓲ ꓔꓯ ꓕꓲ ꓫꓵꓽ ꓫꓵꓽ ꓬꓲꓻ ꓛꓬ ꓡꓰ ꓗꓷꓳ ꓐꓯ ꓠꓬ ꓝꓱ ꓣ ꓗꓴ ꓠꓽ ꓔ ꓡꓳ꓿ ꓖꓳ ꓡꓱ ꓔ ꓟ ꓪꓴꓸ ꓠꓬꓲ ꓮꓽ ꓘꓶꓸ ꓕꓽ ꓓꓴꓽ ꓙꓽ ꓪ ꓡꓰ ꓝꓲ꓿ ꓓꓴꓽ ꓙꓽ ꓟꓬꓽˍ ꓟ ꓕꓱ ꓟ ꓠꓬ ꓠꓲꓹ ꓟ ꓔꓯ ꓟꓽ ꓗꓹ ꓛꓲˍ ꓟ ꓣꓳ ꓒꓬꓱꓽ ꓔꓯ ꓟꓽ ꓡꓳꓹ ꓐꓲ ꓝꓲˍ ꓟ ꓪꓴꓸ ꓠꓬꓲ ꓥ ꓡꓳ꓿ ꓖꓳ ꓡꓱ ꓔ ꓟ ꓪꓴꓸ ꓠꓬꓲ ꓠꓲꓹ ꓠꓴˍ ꓟ ꓮꓽ ꓐꓽ ꓮꓽ ꓟ ꓪꓴꓸ ꓣꓳ ꓙꓽ ꓟꓳ ꓓꓴ ꓬꓰ ꓡꓯ꓿ ꓓꓴꓽ ꓙꓽ ꓠꓹ ꓔ ꓟ ꓗꓪ ꓓꓴꓽ ꓙꓽ ꓢꓲ ꓓꓴꓽ ꓙꓽ ꓠꓹ ꓟꓽ ꓔ ꓟ ꓕꓲ ꓒꓳꓹ ꓗꓪ ꓮꓽ ꓘꓶꓸ ꓕꓽ ꓓꓴꓽ ꓙꓽ ꓪ ꓡꓰ ꓝꓲ꓿ ꓓꓴꓽ ꓙꓽ ꓟꓬꓽˍ ꓟ ꓕꓱ ꓟ ꓠꓬ ꓣꓳ ꓠꓲꓹ ꓟ ꓔꓯ ꓟꓽ ꓗꓹ ꓛꓲ ꓝꓲˍ ꓟ ꓪꓴꓸ ꓠꓬꓲ ꓥ ꓡꓳ꓿ ꓠꓽ ꓡꓳ ꓘꓳ ꓣꓴ ꓙꓽ ꓢꓲ ꓐꓴ ꓔꓯ ꓮꓽ ꓘꓶꓸ ꓫꓸ ꓟꓳ ꓪ꓿ ꓮꓽ ꓙꓵ ꓢꓲ ꓧꓪꓽ ꓧꓪꓽ ꓣꓳ ꓜꓲ ꓗꓪ ꓕꓲ ꓖ ꓕꓲ ꓧꓪꓹ ꓠꓬ ꓕꓱ ꓕꓲ ꓣꓳ ꓟ ꓠꓽ ꓮ ꓡꓲ ꓔ ꓠꓲ ꓥꓪ ꓔꓯ ꓠꓲꓹ ꓜꓳˍ ꓥ ꓢꓶ꓾ ꓮ ꓡꓲ ꓔ ꓠꓲ ꓟꓽ ꓪ ꓡ ꓥ ꓢꓶ꓾ ꓥꓪ ꓮꓸ ꓫꓵ ꓬꓲ ꓥꓳꓽ ꓡꓰ ꓥ ꓢꓶ ꓐꓰ ꓐꓯ ꓢꓲ ꓓꓴꓽ ꓙꓽ ꓟꓬꓽˍ ꓟ ꓣꓳ ꓜꓲ ꓠꓲꓹ ꓗꓪ ꓙꓳˍ ꓡꓳ꓿ ꓕꓱ ꓕꓲ ꓐꓽ ꓗꓪ ꓠꓬ ꓢꓲ-ꓢꓲ-ꓡꓲ-ꓬ ꓖꓴ ꓢꓲ ꓟꓲ ꓗꓪ ꓐꓰ ꓐꓰ ꓟꓽ ꓖꓶ ꓡ ꓟ ꓔꓶ ꓫꓵꓽ ꓔꓶ ꓙꓵꓽ ꓔꓶ ꓟ ꓚꓱꓹ ꓔꓯ ꓠꓽ ꓠꓽ ꓘꓳ ꓣꓴ ꓓꓴ ꓬꓰ ꓡꓯ꓿ ꓠꓲꓽ ꓠꓵˍ ꓟ ꓬꓲꓼ ꓤ ꓠꓬꓲ ꓤ ꓐꓴ ꓠꓬꓲꓸ ꓠꓬꓲ ꓚ ꓪꓳ ꓡꓳꓸ ꓪꓴꓽ ꓔꓶˍ ꓟ ꓔꓶ ꓫꓵꓽ ꓔꓶ ꓙꓰ ꓔꓶˍ ꓟ ꓛꓲ ꓗꓪ ꓐꓰ ꓘꓹ ꓢꓳ ꓮ ꓒꓳ ꓐꓯ ꓟ ꓮꓳ ꓤ ꓓꓰ ꓢꓶ ꓢꓶ ꓔꓶ ꓙꓱ ꓔꓯ ꓐꓯ ꓟꓴ ꓖꓶ ꓩꓴ ꓡ ꓥꓳ꓿ ꓘꓹ ꓢꓲ ꓔꓳ ꓮ ꓒꓳ ꓮꓳ ꓤ ꓓꓰ ꓠꓬ ꓮꓽ ꓘꓶꓸ ꓙꓽ ꓟꓬ ꓟ ꓙꓽ ꓙꓲˍ ꓟ ꓢꓶ ꓢꓶ ꓥ ꓢꓲ ꓕꓲ ꓟꓲ ꓠꓯ ꓡꓱꓸ ꓗꓪ ꓮꓽ ꓟꓬꓹ ꓔꓶˍ ꓡꓳ꓿ ꓞꓹ ꓟꓵꓽ ꓗꓪ ꓪ ꓙꓲ ꓔꓶ ꓒꓬꓱꓼ ꓡ ꓓꓻˍ ꓡꓳ꓿ ꓬꓲꓻ ꓙꓬ ꓙꓳ ꓢꓲ ꓟꓵꓽ ꓡꓱꓻˍ ꓟ ꓟꓵꓽ ꓟꓽ ꓜꓴ ꓟ ꓗꓪ ꓮꓽ ꓘꓶꓸ ꓔꓶ ꓒꓬꓱꓼ ꓡ ꓓꓻˍ ꓡꓳ꓿ ꓟꓶꓽ ꓦ ꓮꓽ ꓘꓶꓸ ꓡꓲ ꓟꓬꓽ ꓟ ꓗꓪ ꓠꓬ ꓔꓶ ꓒꓬꓱꓼ ꓡ ꓟ ꓓ꓿ ꓔꓶˍ ꓟ ꓗꓪ ꓬꓲ ꓫꓵꓸ ꓗꓪ ꓐꓰ ꓔꓶˍ ꓟ ꓐꓰ ꓬꓲ ꓡꓯꓼ ꓗꓸ ꓔꓶˍ ꓟ ꓐꓯ ꓢꓲ ꓠꓬꓲꓽ ꓙꓰ ꓙꓳˍ ꓡꓳ꓿ ꓬꓲ ꓫꓵꓸ ꓗꓪ ꓐꓰ ꓔꓶˍ ꓠꓬ ꓬꓲ ꓜꓲ ꓞꓳ ꓘꓳꓼ ꓙꓳ ꓡ ꓕꓯ ꓬꓲ ꓢꓶꓽ ꓓꓵꓽ ꓪꓴꓸ ꓓꓴ ꓢꓲ ꓬꓲ ꓜꓲ ꓞꓳ ꓥꓪꓽ ꓘꓳꓼ ꓙꓳ ꓡ ꓠꓬ ꓬꓲ ꓢꓶꓽ ꓮꓽ ꓟꓬꓹ ꓓꓵꓽ ꓟꓽ ꓐ ꓡꓳ꓿ ꓬꓲ ꓡꓯꓼ ꓗꓸ ꓓꓶ ꓔꓶˍ ꓠꓬ ꓬꓲ ꓜꓲ ꓠꓬꓲꓽ ꓘꓳꓼ ꓢ ꓘꓳꓼ ꓕꓯ ꓡꓰ ꓬꓲ ꓢꓶꓽ ꓓꓵꓽ ꓡ ꓡꓳ꓿ ꓬꓲ ꓫꓵꓸ ꓗꓪ ꓐꓰ ꓔꓶˍ ꓕꓯ ꓬꓲ ꓜꓲ ꓡꓲ ꓤ ꓔꓯ ꓬꓲ ꓟꓲ ꓗꓪ ꓕꓲ ꓘꓳꓼ ꓛꓲ ꓔꓶ ꓔ ꓢꓲ ꓬꓲ ꓡꓯꓼ ꓗꓸ ꓗꓪ ꓐꓰ ꓔꓶˍ ꓠꓬ ꓬꓲ ꓟꓲ ꓗꓪ ꓦ ꓐ ꓢ ꓟ ꓡꓲ ꓟ ꓛꓲ ꓡꓰ ꓗꓷ ꓔ ꓢꓲ ꓟꓶꓽ ꓦ ꓦ ꓚꓲ ꓛꓲ ꓡ ꓕꓯ ꓔꓶ ꓓꓴ ꓙꓽ ꓗꓷ ꓔ ꓟ ꓗꓪ ꓙꓵꓹ ꓔꓶ ꓐ ꓡ ꓡꓳ꓿ ꓔꓶˍ ꓕꓯ ꓬꓲ ꓜꓲ ꓔꓶ ꓓꓴ ꓪꓸ ꓘꓴ ꓕꓲ ꓟ ꓐꓰ ꓕꓲ ꓟ ꓠꓬꓲ ꓗꓴ ꓚ ꓗꓪ ꓦꓲ ꓑꓰ ꓞꓲ ꓗꓷ ꓶ ꓢꓲ ꓪꓸ ꓘꓴ ꓔꓯ ꓕꓲ ꓑꓰ ꓫꓵꓻ ꓡꓯꓼ ꓟ ꓞꓲ ꓪꓴꓽ ꓢꓲ ꓠꓬꓲ ꓕꓲ ꓑꓰ ꓠꓯꓸ ꓞꓲ ꓓꓵꓽ ꓗꓷ ꓢꓲ ꓔꓶ ꓐ ꓡ ꓡꓳ꓿ ꓬꓲ ꓘꓳꓼ ꓮꓽ ꓟꓬꓹ ꓔꓶ ꓔ ꓓꓻ ꓟ ꓬꓲ ꓜꓲ ꓥ ꓢꓲ ꓬꓲ ꓚꓰ ꓠꓬ ꓮꓽ ꓠꓯꓸ ꓠꓯꓸ ꓗꓪ ꓞꓲ ꓚ ꓙꓰˍ ꓟ ꓑꓶꓸ ꓓꓴ ꓬꓲ ꓜꓲ ꓔꓶ ꓓꓴ ꓪꓸ ꓘꓴ ꓔꓯ ꓟꓲ ꓪꓴꓽ ꓠ ꓞꓲ ꓓꓵꓽ ꓠꓽ ꓔ ꓥ꓿ ꓬꓲ ꓜꓲ ꓔꓶ ꓓꓴ ꓪꓸ ꓘꓴ ꓓꓵꓽ ꓗꓷ ꓠꓬ ꓮꓸ ꓠꓬꓲ ꓛꓲ ꓕꓲ ꓑꓳ꓾ ꓮꓸ ꓬꓹ ꓛꓲ ꓕꓲ ꓑꓳ꓾ ꓜꓽ ꓒꓴ ꓗꓴꓸ ꓙꓲ ꓕꓲ ꓑꓳ꓾ ꓝꓸ ꓒꓶꓽ ꓠꓬꓲ ꓑꓳ꓾ ꓢꓲ ꓒꓬꓽ ꓜꓴ ꓕꓲ ꓑꓳ ꓐꓴ ꓔꓯ ꓒꓲ ꓞꓲ ꓟꓬꓱꓽ ꓛꓱ ꓐꓰ ꓑꓯꓸ ꓖꓶ ꓫꓳꓽ ꓖꓶ ꓢꓲ ꓬꓲ ꓙꓬ ꓧꓳꓽ ꓢꓲ ꓠꓬꓲ ꓪꓸ ꓘꓴ ꓗꓪ ꓧꓳꓽ ꓖꓶ ꓠ ꓔ ꓥ꓿ ꓦ ꓐ ꓕꓲ ꓟ ꓞꓲ ꓚꓳ ꓡ ꓠꓬ ꓬꓲ ꓜꓲ ꓔꓶ ꓓꓴ ꓐꓱ ꓶ ꓟꓽ ꓔ ꓙꓲˍ ꓟ ꓧꓹ ꓟ ꓔꓶ ꓓꓴ ꓪꓸ ꓘꓴ ꓒꓵꓽ ꓡ ꓥꓳ꓿ ꓔꓶ ꓗꓷ ꓢꓲ ꓩꓲ ꓞꓲ ꓧꓳꓽ ꓖꓶˍ ꓕꓯ ꓬꓲ ꓜꓲ ꓞꓳ ꓔꓲ ꓗꓪ ꓐꓰ ꓠꓬꓲ ꓑꓰꓸ ꓞꓲ ꓗꓷ ꓶ ꓢꓲ ꓕꓲ ꓚꓳ ꓡꓳ ꓗꓪ ꓩꓲ ꓞꓲ ꓧꓳꓽ ꓖꓶ ꓠꓯꓹ ꓡꓳ꓿ ꓬꓲ ꓪꓰ ꓪꓰ ꓡ ꓟ ꓗꓪ ꓐꓰ ꓪꓴꓸ ꓔꓴ ꓢꓲ ꓕꓲ ꓘꓳꓼ ꓕꓯ ꓢꓲ ꓕꓲ ꓘꓳꓼ ꓞꓳ ꓡꓯꓼ ꓟ ꓞꓲ ꓗꓷ ꓶ ꓢꓲ ꓩꓲ ꓞꓲ ꓧꓳꓽ ꓖꓶ ꓢꓲ ꓠꓬꓲ ꓬꓲ ꓙꓬ ꓡꓳꓼ ꓠ ꓧꓳꓽ ꓖꓶ ꓠ ꓔ ꓡꓳ꓿ ꓑꓯꓼ ꓠꓲꓹ ꓫꓵˍ ꓟ ꓠꓬ ꓞꓲ ꓠꓲꓹ ꓕꓲ ꓘꓳꓼ ꓗꓪ ꓠꓬꓲ ꓑꓰꓸ ꓞꓲ ꓗꓷ ꓶ ꓢꓲ ꓩꓲ ꓞꓲ ꓧꓳꓽ ꓖꓶ ꓗꓷ ꓠꓬ ꓠꓸ ꓦꓬꓼ ꓕꓲ ꓘꓳꓼ ꓗꓪ ꓠꓬ ꓬꓲ ꓜꓲ ꓞꓲ ꓕꓲ ꓗꓪ ꓐꓰ ꓠꓬꓲ ꓑꓰꓸ ꓞꓳ ꓡꓯꓼ ꓟ ꓞꓲ ꓗꓷ ꓶ ꓢꓲ ꓩꓲ ꓞꓲ ꓧꓳꓽ ꓖꓶ ꓠ ꓔ ꓡꓳ꓿ ꓢꓲ ꓢꓶꓽ ꓕꓱ ꓟ ꓠꓬ ꓣꓳ ꓫꓬꓹ ꓔ ꓟ ꓠꓯꓸ ꓞꓲꓼ ꓟꓽ ꓑ ꓟ ꓠꓯꓸ ꓞꓲꓼ ꓟꓽ ꓚꓬꓼ ꓟ ꓩꓲ ꓞꓲ ꓧꓳꓽ ꓖꓶ ꓐ ꓡ ꓠꓬ ꓬꓲ ꓢꓶꓽ ꓮꓽ ꓟꓬꓹ ꓓꓱꓼ ꓡ ꓢꓲ ꓓꓱꓼ ꓡ ꓟ ꓬꓲ ꓢꓶꓽ ꓟꓲ ꓮꓽ ꓘꓶꓸ ꓙꓽ ꓙꓰˍ ꓟ ꓥꓳ꓿ ꓬꓲꓼ ꓜꓶꓽ ꓕꓲ ꓜꓶ ꓐꓱ ꓶ ꓦ ꓐ ꓞꓳꓼ ꓟ ꓗꓪ ꓕꓲ ꓧꓪꓹ ꓮ ꓠꓬꓲ ꓛꓰꓽ ꓐꓰ ꓮꓸ ꓬꓹ ꓛꓰꓽ ꓕꓲ ꓕꓱ ꓧꓳꓽ ꓖꓶ ꓠ ꓗꓹ ꓡꓳ꓿ ꓝꓮꓲ ꓠꓬ ꓮꓽ ꓠꓴ ꓤꓲꓽ ꓪ ꓩꓲ ꓞꓲ ꓪꓴꓽ ꓬꓰˍ ꓟꓲ ꓧꓳꓽ ꓖꓶ ꓠꓯꓹ ꓡꓳ꓿ ꓩꓲ ꓞꓲ ꓧꓳꓽ ꓖꓶˍ ꓟ ꓗꓪˍ ꓟꓲ ꓮꓸ ꓔꓲꓸ ꓤ ꓐꓰ ꓮꓽ ꓟꓬꓹ ꓧꓪ ꓧꓳꓽ ꓖꓶˍ ꓠꓬ ꓬꓲ ꓜꓶ ꓐꓱ ꓶ ꓮꓽ ꓘꓶꓸ ꓙꓲˍ ꓡꓳ꓿ ꓬꓲꓻ ꓙꓬ ꓧꓳꓽ ꓖꓶˍ ꓟ ꓗꓪ ꓬꓲ ꓫꓵꓸ ꓗꓪ ꓐꓰ ꓔꓶ ꓔ ꓟ ꓬꓲ ꓜꓶ ꓐꓴ ꓔꓯ ꓞꓹ ꓝꓲ ꓗꓪ ꓟꓽ ꓠꓽ ꓠ ꓬꓲꓻ ꓙꓬ ꓧꓳꓽ ꓖꓶ ꓟꓽ ꓛꓵ꓿ ꓟꓲ ꓛꓬ ꓟꓽ ꓜꓳ ꓡꓰ ꓠ ꓞꓲꓼ ꓡꓰ ꓧꓳꓽ ꓖꓶˍ ꓠꓬ ꓬꓲ ꓜꓶ ꓐꓱ ꓶ ꓡꓳꓻˍ ꓡꓳ꓿ ꓬꓲ ꓜꓶ ꓧꓶꓽ ꓧꓶ ꓪꓴꓽ ꓡ ꓠꓹ ꓟ ꓐꓱ ꓶ ꓕꓲ ꓘꓳꓼ ꓕꓲ ꓧꓪꓹ ꓥ ꓠꓬ ꓕꓲ ꓘꓳꓼ ꓟ ꓗꓪ ꓠꓬꓲꓽ ꓧꓪꓹ ꓬꓲ ꓜꓶ ꓞꓲ ꓙꓰ ꓗꓪ ꓘꓪ ꓫꓴ ꓖꓶ ꓠ ꓗꓹ ꓡꓳ꓿ ꓬꓲ ꓚꓰ ꓫꓵꓼ ꓣꓴ ꓡ ꓔꓬ ꓕꓯ ꓟꓶꓽ ꓦ ꓮꓽ ꓘꓶꓸ ꓟꓽ ꓡꓲ ꓠꓬ ꓬꓲꓻ ꓙꓬ ꓧꓳꓽ ꓖꓶ ꓠꓯꓹ ꓡꓳ꓿ ꓬꓲꓻ ꓜꓶ ꓚ ꓢꓲ ꓔꓶ ꓔ ꓟ ꓬꓲ ꓜꓶ ꓗꓪ ꓠꓬ ꓠꓬꓲ ꓘꓳꓼ ꓗꓪ ꓓꓵꓽ ꓡ ꓟ ꓬꓲ ꓢꓶꓽ ꓐꓴ ꓔꓯ ꓟꓽ ꓪꓴꓽ ꓡ ꓢꓰꓽ ꓕꓯ ꓡꓰ ꓧꓼ ꓦ ꓠ ꓗꓹ ꓡꓳ꓿ ꓬꓲ ꓜꓶ ꓢꓸ ꓘꓳ ꓞꓲ ꓕꓯ ꓓꓵꓽˍ ꓟ ꓬꓲ ꓢꓶꓽ ꓔꓯ ꓡꓰ ꓪꓴꓽ ꓡ ꓗꓪ ꓛꓲ ꓗꓶꓸ ꓔ ꓢꓲ ꓧꓹ ꓐ ꓡ ꓡꓳ꓿ ꓬꓲ ꓜꓶ ꓥꓪꓽ ꓘꓳ ꓞꓲ ꓚꓳ ꓡ ꓠꓬ ꓬꓲ ꓢꓶꓽˍ ꓟꓲ ꓮꓽ ꓘꓶꓸ ꓪꓴꓽ ꓡ ꓢꓲ ꓬꓲ ꓒꓵꓽ ꓧꓹ ꓟ ꓬꓲ ꓒꓵꓽ ꓮꓽ ꓟꓬꓹ ꓪˍ ꓟ ꓬꓲ ꓢꓶꓽ ꓓꓵꓽ ꓡ ꓥꓳ꓿ ꓬꓲ ꓜꓶ ꓗꓪ ꓣꓱꓽ ꓟꓽ ꓬꓯꓼ ꓟ ꓬꓲ ꓡꓯꓼ ꓗꓸ ꓜꓴ ꓬꓲ ꓑꓱꓸ ꓐꓴ ꓔꓯ ꓣꓴ ꓦ ꓖꓶ ꓢꓲ ꓬꓲ ꓜꓶ ꓔꓯ ꓟꓲꓽ ꓦꓲ ꓢꓯꓼ ꓪ ꓠꓹ ꓟ ꓬꓲꓼ ꓖꓶ ꓠ ꓗꓹ ꓡꓳ꓿ ꓬꓲ ꓢꓶꓽ ꓓꓵꓽ ꓡ ꓕꓯ ꓟꓽ ꓧ ꓟ ꓟꓽ ꓜꓲ ꓟ ꓬꓲ ꓢꓶꓽ ꓬꓲ ꓢꓶꓽ ꓤ ꓤ ꓐꓴ ꓔꓯ ꓣꓴ ꓦ ꓖꓶ ꓢꓲ ꓮꓽ ꓘꓶꓸ ꓧ ꓟ ꓮꓽ ꓘꓶꓸ ꓙꓲˍ ꓟ ꓬꓲ ꓢꓶꓽ ꓔꓯ ꓡꓰ ꓚꓰꓺ ꓔ ꓠ ꓗꓹ ꓡꓳ꓿ ꓬꓲ ꓢꓶꓽ ꓗꓪ ꓑꓶꓽ ꓓꓰ ꓟꓽ ꓓꓶꓽ ꓠꓹ ꓟ ꓐꓱ ꓶ ꓬꓲ ꓢꓶꓽ ꓟꓽ ꓟꓲ ꓡ ꓢꓰꓽ ꓟ ꓦ ꓐ ꓕꓲ ꓟ ꓕꓯ ꓡꓰ ꓬꓲ ꓢꓶꓽ ꓔꓯ ꓑ-ꓡ-ꓢ-ꓔꓲ ꓐꓰ ꓕꓱ ꓖꓶ ꓠ ꓗꓹ ꓡꓳ꓿ ꓮ ꓟꓶ ꓑꓯꓹ ꓟꓴ ꓖꓶ ꓗꓷ ꓟ ꓘꓹ ꓢꓲ ꓔꓳ ꓮ ꓑꓳ ꓐꓰ ꓟ ꓮꓳ ꓤ ꓓꓰ ꓔꓶ ꓙꓳ ꓔꓯ ꓢ ꓐꓬꓱ ꓠꓲꓹ ꓑꓲ ꓠꓬ ꓑꓰꓸ ꓛꓲ ꓗꓪ ꓐꓰ ꓔ ꓟ ꓔꓯ ꓡꓳ ꓢꓲ ꓑꓯꓹ ꓟꓴ ꓖꓶ ꓩꓴ ꓡ ꓟ ꓥꓳ꓿ ꓠꓽ ꓠꓹ ꓢꓰꓽ ꓘꓶꓽ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ꓿ ꓕꓲ ꓕꓲ ꓐꓽ ꓗꓪ ꓠꓬ ꓮ ꓣꓱ ꓡꓰ ꓢꓲ ꓢꓰꓽ ꓔꓯ ꓠꓽ ꓠꓹ ꓢꓰꓽ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓴ ꓬꓴ ꓟꓴ ꓗꓪ ꓡꓰ ꓫꓴ ꓔꓯ ꓒꓴ ꓖꓶ ꓩꓴ ꓡ ꓥꓳ꓿ ꓠꓽ ꓠꓹ ꓘꓳ ꓣꓴ ꓢꓴ ꓢꓰꓽ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓞꓳ ꓓꓳꓽˍ ꓟ